ꓮꓽ ꓙꓵ ꓢꓴ ꓔꓯ ꓧꓪ ꓧꓪ꓿ ꓠꓬꓲ ꓠꓬꓲ ꓟ ꓐꓱ ꓶ ꓢꓲ ꓫꓬ ꓕꓳ ꓶ ꓞꓲ ꓠꓬ ꓟꓽ-ꓗꓴ ꓕꓳ ꓶ 12 ꓕꓴ 13 ꓝꓲ ꓗꓪ ꓐꓰ 17 ꓝꓲ ꓗꓪ ꓞꓲ ꓥ ꓡꓳ꓿ ꓠꓬꓲ ꓠꓬꓲ ꓟ ꓢꓲ ꓫꓬ ꓕꓳ ꓶ ꓗꓪ ꓒ-ꓡꓲ-ꓢꓷ ꓐꓴ ꓐꓰ ꓩꓴ-ꓡꓲ ꓕꓲ ꓧꓳꓽ ꓠꓬ ꓬꓰ-ꓢꓴ ꓔꓯ ꓡ ꓢꓲ ꓟꓸ ꓒꓽꓳ ꓠꓴ ꓠꓽ ꓞꓳ ꓔꓱꓹ ꓥ ꓟ ꓐꓰ ꓮꓽ ꓟ ꓔꓯ ꓟꓲ ꓞꓳ ꓒꓬꓱꓽ ꓟꓽ ꓢꓲ ꓢꓲ ꓔꓱꓹ ꓔꓱꓹꓼ ꓐꓰ ꓪꓴ-ꓢ ꓙ ꓖꓴ ꓟꓸ ꓖꓶˍ ꓟ ꓥꓪ ꓠꓴꓽ ꓢꓷꓸˍ ꓡꓳ꓿ ꓢꓲ-ꓢ ꓔꓯ ꓝꓲꓸ ꓒꓴ ꓓꓳˍ ꓟ ꓠꓬ ꓜꓳꓽˍ ꓡ꓾ ꓥꓪ ꓠꓴꓽ ꓝꓲꓸ ꓒꓴ ꓓꓳ ꓠꓯꓹ ꓡ ꓕꓼ ꓓꓳ ꓠꓯꓹ ꓡ ꓐꓰ ꓠꓽ ꓠꓬꓲˍ ꓡꓳ꓿ ꓬꓲ ꓠꓽ ꓬꓲ ꓪꓽ ꓠꓲꓹ ꓟ ꓠꓬꓲꓽ ꓔꓱꓹ ꓣꓱꓽˍ ꓟ ꓢꓷꓸˍ ꓠꓬꓲ ꓠꓴ ꓪꓽ ꓮꓸ ꓫꓵ ꓪꓴꓸ ꓠꓬꓲ ꓥꓪ ꓔꓯ ꓫꓵꓽ ꓠꓬꓲˍ ꓡ꓾ ꓓꓲ-ꓠ-ꓣꓲ ꓕꓲ ꓒꓯꓼ ꓥꓪ ꓔꓯ ꓔꓯꓹ ꓖꓶ ꓡꓯ ꓐꓯ ꓡꓳ꓿ ꓒ-ꓡꓲ-ꓢꓷ ꓐꓴ ꓐꓰ ꓩꓴ-ꓡꓲ ꓕꓲ ꓧꓳꓽ ꓐꓴ ꓠꓬ ꓢꓲ ꓒꓽ ꓔꓯ ꓬꓲ ꓐꓯ ꓘꓶꓽ ꓗꓪ ꓐꓰ ꓪꓴꓻ ꓡꓰ ꓝꓲ ꓠꓹ ꓟ ꓐꓱ ꓶ ꓬꓰ-ꓢꓴ ꓔꓯ ꓫꓵꓽ ꓠꓬꓲˍ ꓟ ꓥ ꓡꓳ꓿ ꓬꓲ ꓪꓽ ꓐꓴ ꓠꓬ ꓠꓱꓸ ꓐꓯꓼ ꓢꓴ ꓝꓴꓲ ꓧꓪ ꓟ ꓗꓪ ꓮꓽ ꓘꓶꓸ ꓗꓸ ꓞꓲꓹ ꓡꓳ꓿ ꓠꓱꓸ ꓐꓯꓼ ꓢꓴ ꓝꓴꓲ ꓔꓯ ꓧꓪ ꓠꓲꓹ ꓒꓴˍ ꓡꓳ꓿ ꓬꓲ ꓪꓽ ꓠꓬ ꓬꓲ ꓪꓽ ꓚꓲ ꓛꓬ ꓐꓱ ꓶˍ ꓡꓰ ꓔꓱꓹ ꓚꓱꓹ ꓢꓴ ꓥ ꓢꓲ ꓦ ꓚꓱꓹ ꓟꓶˍ ꓟ ꓔꓯ ꓟꓳꓸ ꓬꓲ ꓪꓽ ꓠꓬ ꓖꓳ ꓟꓬ ꓞꓲ ꓟꓽ ꓢꓯꓼ ꓕꓵꓼ꓿ ꓖꓳ ꓡꓱ ꓠꓬꓲ ꓬꓲ ꓪꓽ ꓠꓬ ꓢꓲ ꓒꓽ ꓬꓰ-ꓢꓴ ꓔꓯ ꓝꓴꓲ ꓧꓪ ꓠꓹ ꓟ ꓐꓱ ꓶ ꓠ ꓠꓬꓲ ꓘꓶꓽ ꓕꓱ ꓟ ꓔꓯ ꓠ ꓠꓬꓲ ꓗꓷ ꓟ ꓥ ꓡꓳ꓿ ꓢꓲ-ꓢ ꓔꓯ ꓝꓲꓸ ꓒꓴ ꓐꓷˍ ꓟ ꓔꓯ ꓢꓲ ꓒꓽ ꓠꓬ ꓟꓽ ꓠꓲꓹ ꓒꓴ ꓓꓳ ꓥꓳ ꓐꓰ ꓓꓵꓽ ꓙꓽ ꓢꓲ ꓬꓲ ꓪꓽ ꓡꓰ ꓬꓰ-ꓢꓴ ꓔꓬ ꓗꓪ ꓡꓻˍ ꓟ ꓥ ꓡꓳ꓿ ꓬꓲ ꓪꓽ ꓓꓵꓽ ꓙꓽ ꓔ ꓟ ꓡꓰ ꓥ ꓕꓯ ꓠꓽ ꓬꓲ ꓪꓽ ꓐꓴ ꓠꓬ ꓢꓲ ꓒꓽ ꓬꓰ-ꓢꓴ ꓔꓯ ꓙꓵꓽ ꓪ ꓙꓳ ꓢꓴ ꓐꓴ ꓡꓯꓼ ꓒꓯꓹ ꓗꓪ ꓡꓯꓼ ꓙꓱ ꓗꓷ ꓠꓹ ꓟ ꓥꓳ꓿ ꓬꓲ ꓪꓽ ꓠꓬ ꓮ ꓡꓲ ꓕꓲ ꓫꓵꓽ ꓠꓬ ꓜꓲꓻˍ ꓡ ꓐꓯ ꓟ ꓔꓯ ꓟꓽ ꓓꓵꓽ ꓙꓽ꓿ ꓣꓳ ꓢꓲ ꓒꓽ ꓔꓯ ꓬꓲ ꓐꓯ ꓘꓶꓽ ꓗꓪ ꓐꓰ ꓪꓴꓻ ꓡꓰ ꓝꓲ ꓠꓹ ꓟ ꓐꓱ ꓶ ꓬꓲ ꓪꓽ ꓠꓬ ꓢꓯꓼ ꓕꓵꓼˍ ꓡꓳ꓿ ꓢꓲ-ꓢ ꓐꓱ ꓔꓳꓹ ꓠꓷꓼ ꓔ ꓟ ꓒꓴ ꓒꓬꓹ ꓔꓯ ꓬꓰ-ꓢꓴ ꓔꓬ ꓗꓪ ꓔꓯꓹ ꓡ ꓕꓯ ꓢꓲ ꓒꓽ ꓬꓰ-ꓢꓴ ꓠꓬ ꓢꓷꓸ ꓠꓲꓹ ꓙꓳ ꓙꓳˍ ꓡꓰ ꓒꓳꓹ ꓖꓶˍ ꓡꓳ꓿ ꓢꓲ-ꓢ ꓔꓯ ꓟ ꓢꓲ-ꓢ ꓔꓯ ꓖꓶ꓾ ꓪꓴ-ꓢ ꓔꓯ ꓟ ꓪꓴ-ꓢ ꓔꓯ ꓖꓶ ꓐꓰ ꓒꓳꓹ ꓖꓶˍ ꓡꓳ꓿ ꓒ-ꓡꓲ-ꓢꓷ ꓐꓴ ꓐꓰ ꓙꓱꓽ ꓗ ꓟꓸ ꓒ ꓐꓴ ꓠꓬ ꓖꓳꓼ ꓠꓲꓹ ꓗꓪ ꓐꓰ ꓟꓽ ꓥ ꓥ ꓜꓽ ꓣꓳ ꓠꓲꓹ ꓐꓰ ꓠꓲꓹ ꓔꓱꓹ ꓠꓲꓹ ꓗꓪ ꓐꓰ ꓢꓲ ꓒꓽ ꓔꓬ ꓗꓪ ꓡꓻ ꓕꓯ ꓠꓽ ꓬꓲ ꓒꓳꓹ ꓖꓶ ꓘꓶꓽ ꓠꓬ ꓝꓮꓲ ꓕꓲ ꓚꓱꓹˍ ꓟꓲ ꓥ ꓗꓪ ꓥꓳ꓿ ꓖꓳ ꓡꓱ ꓥ ꓟꓲ ꓬꓲ ꓪꓽ ꓠꓬ ꓢꓲ ꓒꓽ ꓔꓯ ꓠꓸ ꓣꓳ ꓠꓹ ꓟ ꓐꓱ ꓶ ꓐꓬ ꓡꓰ ꓝꓲ ꓠꓹ ꓟ ꓐꓱ ꓶ ꓡꓻˍ ꓟ ꓑꓶꓸ ꓓꓴ ꓢꓲ ꓒꓽ ꓬꓰ-ꓢꓴ ꓠꓬ ꓬꓲ ꓪꓽ ꓔꓯ ꓢꓷꓸ ꓠꓲꓹ ꓙꓳ ꓙꓳˍ ꓡꓰ ꓒꓳꓹ ꓖꓶ ꓗꓷ ꓟ ꓥ ꓡꓳ꓿ ꓬꓲ ꓠꓬ ꓝꓲꓸ ꓒꓴ ꓐꓷ ꓠꓹ ꓟ ꓔꓯ ꓠꓲꓹ ꓒꓴˍ ꓟ ꓟꓲ ꓟꓽ ꓟꓳꓸ ꓖꓶ꓾ ꓖꓳ ꓟ ꓔꓯ ꓟꓽ ꓠꓲꓹ ꓒꓴ ꓐꓰˍ ꓟꓲ ꓟꓽ ꓐꓯ꓿ ꓖꓳ ꓡꓱ ꓠꓬꓲ ꓢꓲꓽ ꓫꓸ ꓕꓳ ꓶ ꓡꓳꓹ ꓬꓰˍ ꓗꓪ ꓕꓱ ꓡꓱ ꓐꓯ ꓔ ꓡꓳ꓿ ꓖꓳ ꓡꓱ ꓠꓬ ꓬꓲ ꓪꓽ ꓠꓽ ꓬꓲ ꓔꓯ ꓮꓽ ꓘꓶꓸ ꓓꓵꓽ ꓙꓽ ꓟꓶ ꓡꓰꓳ ꓐꓰ ꓐꓯ ꓔ ꓡꓳ꓿ ꓓꓵꓽ ꓙꓽ ꓟꓶˍ ꓟ ꓠꓬ ꓔꓱꓹ ꓜꓳꓽˍ ꓟ ꓥ ꓡꓳ꓿ ꓖꓳ ꓟ ꓪꓴꓸ ꓠꓬꓲ ꓙꓱꓽ ꓗ ꓟꓸ ꓒ ꓐꓴ ꓐꓰ ꓒ-ꓡꓲ-ꓢꓷ ꓐꓴ ꓗꓪ ꓐꓰ ꓣꓳꓽ ꓠꓬ ꓕꓲ ꓫꓵꓽ ꓢꓳ ꓣꓳ ꓐ ꓡ ꓡꓳ꓿ ꓣꓳꓽ ꓐꓴ ꓠꓬ ꓪꓴ-ꓢ ꓬꓲ ꓙꓽ ꓗꓴ ꓠꓲꓹ ꓔꓯ ꓒꓬꓱꓽ ꓔꓳꓹ ꓟꓬ ꓔꓳꓹ ꓟꓳꓻ ꓪ ꓕꓯ ꓣꓳꓽ ꓠꓬ ꓓꓵꓽ ꓙꓽ ꓟꓶ ꓠ ꓗꓹ ꓡꓳ ꓐꓯ ꓟ ꓥ ꓡꓳ꓿ ꓥ ꓡꓳ꓿ ꓬꓲ ꓪꓽ ꓔꓳ ꓚꓳ ꓔꓬ ꓟ ꓓꓵꓽ ꓙꓽ ꓟꓶˍ ꓟ ꓠꓬ ꓬꓲ ꓪꓽ ꓡꓰ ꓟꓽ ꓔꓱꓹ ꓟꓽ ꓙꓳ ꓢꓲ ꓒꓽ ꓔꓯ ꓠꓸ ꓣꓴ ꓡ ꓟ ꓔꓯ ꓬꓰ-ꓢꓴ ꓡꓰ ꓐꓯ ꓧꓪꓸ ꓡꓰ ꓟ ꓑꓶꓸ ꓓꓴ ꓥ ꓡꓳ꓿ ꓖꓳ ꓡꓱ ꓥ ꓠꓬꓲ ꓪꓴ-ꓢ ꓬꓲ ꓙꓽ ꓜꓲꓼ ꓢꓷꓸ ꓠꓲꓹ ꓔꓯ ꓮ ꓕꓯ ꓥ ꓟꓲ ꓮꓽ ꓟꓸ ꓟꓲ ꓧꓪꓸ ꓡꓰ ꓟꓽ ꓐ ꓡ ꓐꓯ ꓟ ꓔꓯ ꓢꓲ ꓫꓸ ꓕꓳ ꓕꓱ ꓟ ꓗꓪ ꓐꓰ ꓣꓳ ꓢꓳ ꓣꓴ ꓐ ꓡ ꓡꓳ꓿ ꓪꓴ-ꓢ ꓬꓲ ꓙꓽ ꓗꓴ ꓠꓲꓹ ꓠꓬ ꓟꓶˍ ꓟ ꓔꓯ ꓚꓵ ꓔ ꓢꓲ ꓥꓶˍ ꓟ ꓗꓸ ꓠꓯꓸ ꓢꓲ ꓗꓪ ꓚꓵ ꓔ ꓟ ꓟꓬ ꓔꓳˍ ꓟ ꓠꓲꓹ ꓦꓯꓸ ꓟ ꓔꓯ ꓗꓴ ꓟꓸ ꓖꓶˍ ꓡꓳ꓿ ꓥ ꓡꓳ꓿ ꓚꓵ ꓗꓸ ꓟꓸ ꓒ ꓐꓰ ꓒ-ꓡꓲ-ꓢꓷ ꓐꓴ ꓠꓬ ꓢꓲ ꓒꓽ ꓬꓰ-ꓢꓴ ꓔꓯ ꓟꓬ ꓔꓳˍ ꓟ ꓑꓶꓸ ꓓꓴ ꓬꓲ ꓪꓽ ꓠꓬ ꓢꓲ ꓒꓽ ꓔꓯ ꓮ ꓕꓯ ꓟꓲ ꓝꓴꓲ ꓓꓲˍ ꓡꓳ꓿ ꓢꓲ ꓒꓽ ꓐꓯ ꓘꓶ ꓠꓯꓸꓼ ꓗꓪ ꓠꓸ ꓣꓴ ꓠꓹ ꓟ ꓮ ꓕꓯ ꓟꓲ ꓬꓲ ꓚꓱꓹ ꓧꓪ ꓡꓳ꓿ ꓣꓳ ꓤꓲ ꓗꓪ ꓥ ꓟꓲ ꓣꓳ ꓐꓯ ꓘꓶ ꓗꓪ ꓐꓰ ꓠꓸ ꓣꓴ ꓡ ꓟ ꓫꓵꓽ ꓪꓴ ꓔꓳꓹ ꓜꓳꓽ ꓠꓬꓲˍ ꓟ ꓙꓳˍ ꓡ꓿ ꓟꓽ ꓥ ꓠꓬ ꓠꓱꓸ ꓐꓯꓼ ꓢꓴ ꓕꓲ ꓣꓳ ꓡꓰ ꓗꓸ ꓧꓪ ꓡ ꓟ ꓔꓯ ꓔꓳꓹ ꓜꓳꓽ ꓠꓬꓲˍ ꓡ꓿ ꓣꓳ ꓙꓴ ꓠꓲꓹ ꓐꓰ ꓗꓴꓸ ꓜꓲꓼ ꓞꓳ ꓢꓲ ꓢꓴ ꓡꓰ ꓒꓳꓹ ꓔꓴˍ ꓟ ꓢꓴ ꓡꓰ ꓣꓳ ꓔꓯ ꓞꓳ ꓙꓳ ꓡ ꓟ ꓔꓯ ꓔꓳꓹ ꓜꓳꓽ ꓠꓬꓲˍ ꓡ꓿ ꓟꓬꓽ ꓠꓬꓲ ꓠꓬ ꓣꓳ ꓠꓬ ꓣꓳ ꓙꓴ ꓠꓲꓹ ꓠꓯꓸꓼ ꓗꓪ ꓕꓶꓻ ꓕꓶꓻ ꓡꓰ ꓞꓳ ꓙꓳ ꓔꓬ ꓕꓯ ꓠꓽ ꓠꓱꓸ ꓐꓯꓼ ꓢꓴ ꓡꓰ ꓣꓳ ꓔꓯ ꓙꓵꓻ ꓠꓲꓹ ꓔꓯ ꓟꓳꓸ ꓗꓸ ꓧꓪ ꓡ ꓞꓳ ꓙꓳ ꓡ ꓟ ꓔꓯ ꓣꓳ ꓔꓳꓹ ꓜꓳꓽ ꓠꓬꓲˍ ꓥꓳ꓿ ꓠꓯꓸ ꓟ ꓙꓵꓻ ꓠꓲꓹ ꓐꓰ ꓙ ꓗꓴꓸ ꓠꓲꓹ ꓣꓱꓽ ꓛꓰ ꓟꓽ ꓙꓳ ꓢꓴ ꓐꓴ ꓐꓱ ꓶ ꓕꓱ ꓡꓱ ꓞꓳ ꓙꓳ ꓡ ꓗꓸ ꓧꓪ ꓡ ꓕꓯ ꓤꓹ ꓠꓬꓲ ꓫꓵꓽ ꓠꓬꓲ ꓡ ꓕꓯ ꓠꓲꓹ ꓟ ꓓꓵꓽ ꓙꓽ ꓪꓴꓽ ꓧꓶꓽ ꓡꓰ ꓗꓴˍ ꓡꓳ꓿ ꓕꓲ ꓗ ꓕꓲ ꓧꓪ ꓮ ꓡꓲ ꓒꓳꓹ ꓖꓶ ꓠꓯꓹ ꓡ ꓐꓯ ꓟ ꓔꓯ ꓥ ꓟꓲ ꓟꓽ ꓢꓷꓸ ꓖꓶ ꓡꓰ ꓗꓴˍ ꓡꓳ꓿ ꓖꓳ ꓕꓯ ꓣꓳ ꓠꓬ ꓮ ꓡꓲ ꓬꓰ ꓠꓯꓹ ꓡ ꓪꓴ-ꓢ ꓔꓯ ꓟꓽ ꓙꓵꓻ ꓢꓴ ꓮꓽ ꓟ ꓔꓯ ꓥ ꓟꓲ ꓟꓽ ꓦ ꓡꓱ ꓢꓴ ꓮꓽ ꓟꓬꓹ ꓟꓬꓽ ꓡ ꓔꓬ ꓟ ꓟꓲ ꓠꓯ ꓕꓱ ꓟ ꓗꓪ ꓣꓳ ꓮꓽ ꓙꓵ ꓔꓳꓹ ꓜꓳꓽ ꓠ ꓔ ꓟ ꓬꓲ ꓚꓱꓹ ꓐꓰ ꓣꓳ ꓔꓯ ꓫꓵꓽ ꓠꓬꓲ ꓤꓹ ꓠꓬꓲ ꓡ ꓟ ꓐꓱ ꓶ ꓕꓲ ꓟꓹ ꓟꓽ ꓒꓳꓹ ꓖꓶ ꓓꓴ ꓠꓬ ꓢꓲꓽ ꓫꓬ ꓟ ꓙ ꓗꓴꓸ ꓠꓲꓹ ꓗꓪ ꓐꓰ ꓓꓳ ꓡ ꓟ ꓒꓳꓹ ꓖꓶ ꓓꓴ ꓥ ꓡꓳ꓿ ꓣꓳ ꓚꓲ ꓛꓬ ꓠꓬ ꓕꓱ ꓟ ꓔꓯ ꓫꓬꓹ ꓔꓱꓹ ꓠꓹ ꓟ ꓐꓱ ꓶ ꓣꓳ ꓢꓷꓸ ꓠꓲꓹ ꓟꓽ ꓐꓲ ꓝꓲ꓿ ꓖꓳ ꓟ ꓑꓶꓸ ꓓꓴ ꓣꓳ ꓬꓰ ꓠ ꓔ ꓟ ꓕꓲ ꓛꓰꓽ ꓠꓬ ꓪꓴ-ꓢ ꓬꓲ ꓙꓽ ꓗꓴ ꓠꓲꓹ ꓔꓯ ꓟꓶ ꓠꓹ ꓟ ꓮ ꓕꓯ ꓟꓲ ꓓꓰꓽ ꓠꓹ ꓟ ꓥ ꓡꓳ꓿ ꓪꓽ ꓘꓴˍ ꓟ ꓐꓰ ꓪꓴ-ꓢ ꓚꓱꓹ ꓢꓴ ꓣꓳˍ ꓟ ꓗꓪ ꓐꓰ ꓣꓳ ꓐꓴ ꓠꓬ ꓪꓴ-ꓢ ꓗꓪ ꓐꓰ ꓙꓽ ꓗꓴ ꓠꓲꓹ ꓟꓶ ꓡ ꓥꓳ꓿ ꓪꓽ ꓘꓴˍ ꓟ ꓠꓬ ꓢꓲꓽ ꓫꓬ ꓟ ꓔꓱꓹ ꓚꓵˍ ꓟ ꓔꓯ ꓡꓰ ꓟꓸ ꓖꓶ ꓔꓬ ꓟ ꓪꓴ-ꓢ ꓬꓲ ꓢꓯꓼ ꓔꓯ ꓫꓬꓻ ꓫꓬ ꓡꓰ ꓢꓲꓽ ꓢꓲ ꓡꓰ ꓑꓸ ꓙꓽ ꓪ ꓠꓹ ꓟ ꓣꓳ ꓠꓲꓹ ꓟ ꓔꓯ ꓒꓴ ꓖꓶˍ ꓡꓳ꓿ ꓟꓬꓽ ꓠꓬꓲ ꓢꓲꓽ ꓫꓬ ꓕꓳ ꓔꓯ ꓢꓴ ꓣꓴˍ ꓟ ꓘꓴ ꓜꓲ ꓞꓳ ꓟꓸ ꓖꓶ ꓘꓶꓽ ꓐꓰ ꓢꓲꓽ ꓫꓬ ꓢꓴ ꓐꓴ ꓬꓲ ꓪꓽ ꓞꓳ ꓙꓳ ꓚꓱꓹ ꓔꓯ ꓢꓴ ꓣꓴˍ ꓟ ꓠꓬ ꓪꓴ-ꓢ ꓬꓲ ꓢꓯꓼ ꓔꓯ ꓫꓬꓻ ꓫꓬ ꓢꓲꓽ ꓢꓲ ꓡꓰ ꓑꓸ ꓙꓽ ꓠꓹ ꓟ ꓐꓰ ꓣꓳ ꓐꓴ ꓔꓯ ꓠꓬꓲꓸ ꓞꓰꓻ ꓠꓹ ꓟ ꓢꓯꓼ ꓕꓵꓼ ꓔꓬ ꓟ ꓟꓲ ꓠꓯ ꓬꓲ ꓘꓶꓻ ꓡꓶꓽ ꓓꓴ ꓐꓴ ꓔꓯ ꓣꓳ ꓦ ꓠꓹ ꓟ ꓣꓳ ꓔꓯ ꓬꓲꓻ ꓙ ꓖꓶˍ ꓡꓳ꓿ ꓡꓳꓹ ꓬꓰ ꓕꓯ ꓣꓳ ꓐꓴ ꓠꓬ ꓪꓴ-ꓢ ꓬꓲ ꓔꓱꓹ ꓙꓳˍ ꓟ ꓙ ꓗꓴꓸ ꓠꓲꓹ ꓠꓯꓸꓼ ꓗꓪ ꓣꓳ ꓠꓲꓹ ꓟ ꓔꓯ ꓟꓽ ꓗꓶꓸ ꓔ ꓕꓯ ꓠꓽ ꓟꓲ ꓠꓯ ꓕꓱ ꓟ ꓗꓪ ꓣꓳ ꓔꓳꓸ ꓚꓳ ꓠ ꓔ ꓟ ꓫꓵꓽ ꓪꓴ ꓐꓱ ꓶ ꓙꓽ ꓗꓷ ꓔ ꓟꓽ ꓐ ꓡ ꓗꓷ ꓡꓰˍ ꓥꓳ꓿ ꓠꓬꓲ ꓠꓬꓲ ꓟꓲ ꓠꓯ ꓬꓲ ꓫꓵꓽ ꓠꓬꓲ ꓤꓹ ꓠꓬꓲ ꓡ ꓟ ꓐꓰ ꓟꓲ ꓠꓯ ꓬꓲ ꓥꓶˍ ꓟ ꓔꓯ ꓟꓳꓻ ꓠꓹ ꓟ ꓐꓱ ꓶ ꓪꓴ-ꓢ ꓬꓲ ꓙꓽ ꓗꓴ ꓠꓲꓹ ꓣꓱꓽ ꓞꓹ ꓡꓳ ꓐꓯ ꓟ ꓔꓯ ꓓꓴ ꓙꓽ ꓠꓬꓲ ꓡꓯ꓿ ꓣꓳ ꓤꓶꓻ ꓠꓯꓸ ꓗꓪ ꓟ ꓘꓶꓻ ꓡꓶꓽ ꓓꓴ ꓐꓴ ꓔꓯ ꓗꓳꓸ ꓘꓳ ꓠꓹ ꓟ ꓣꓳ ꓚꓲ ꓛꓬ ꓢꓷꓸ ꓠꓲꓹ ꓟꓽ ꓙꓳ ꓐꓯ ꓟ ꓔꓯ ꓟꓲ ꓓꓴ ꓙꓽ ꓠꓬꓲ ꓡꓯ꓿ ꓙꓽ ꓗꓴ ꓠꓲꓹ ꓣꓱꓽ ꓛꓰ ꓡꓯꓼ ꓫꓴ ꓟꓶ ꓠꓹ ꓟ ꓪꓽ ꓘꓴ ꓢꓲ ꓠꓬꓲ ꓪꓴ-ꓢ ꓠꓬ ꓙꓽ ꓗꓴ ꓠꓲꓹ ꓖꓳ ꓟ ꓔꓯ ꓣꓳ ꓠꓯꓸ ꓗꓪ ꓧꓳꓽ ꓡꓴꓽ ꓖꓶ ꓡ ꓝꓲ꓿